ꓕꓲ ꓟ ꓠꓽ ꓠꓲ ꓥ ꓠꓴ ꓙꓱ ꓠꓽ ꓔꓶ ꓥ ꓠꓬꓲ ꓫꓵꓸ ꓓꓰ ꓘꓹ ꓗꓪ ꓡ ꓬꓲ ꓓꓴ ꓐꓱ ꓙꓱ ꓦꓲ ꓑ ꓡ ꓥ ꓔꓯ ꓡꓳꓸ ꓠꓬꓲ ꓫꓵꓽ ꓥ ꓪ꓿ ꓕꓲ ꓑ ꓠꓲ ꓡꓳꓹ ꓐꓯ ꓥ꓿ ꓚꓴ ꓗꓪ ꓡꓳꓸ ꓠꓬꓲ ꓚꓴ ꓗꓪ ꓙꓱ ꓦꓲ ꓠꓽ ꓠꓲ ꓡ ꓔꓬ ꓪ ꓐꓯ ꓓꓴ ꓟ ꓕꓲ ꓟ ꓔꓯ ꓜꓲꓽ ꓘꓹ ꓬꓰ ꓥꓳ ꓐꓯ ꓓꓴ ꓟ꓿ ꓕꓲ ꓟ ꓔꓯ ꓜꓲꓽ ꓬꓲ ꓓꓴ ꓠꓽ ꓠꓲ ꓟꓲ ꓪꓸ ꓗꓪ ꓙꓳ ꓫꓵꓸ ꓓꓰ ꓘꓹ ꓐ ꓓꓴ ꓠꓽ ꓠꓲ ꓗꓸ ꓡ ꓒꓴ ꓗꓴꓸ ꓦ ꓒꓯꓼ ꓣꓳ ꓥ꓿ ꓙꓱ ꓠꓽ ꓔꓶ ꓐ ꓓꓴ ꓠꓲ ꓕꓲ ꓔꓴ ꓒꓯꓼ ꓥ ꓪ꓿ ꓟꓽ ꓗ ꓒꓲ ꓪꓽ ꓚꓲ ꓪ ꓟꓳ ꓡ ꓪ꓾ ꓟꓽ ꓗ ꓒꓲ ꓪꓽ ꓚꓲ ꓪ ꓠꓬꓲ ꓟ ꓥꓳ ꓟ ꓛꓲ ꓔꓬ ꓠꓲ ꓣꓳ ꓘꓹ ꓥ꓿ ꓟꓽ ꓗ ꓒꓲ ꓛꓲ ꓔꓲ ꓗꓪ ꓠꓽ ꓣꓳ ꓟꓲ ꓣꓳ ꓡꓳ ꓓꓰ ꓥꓳ ꓟ ꓕꓱ ꓟ ꓠꓽ ꓣꓳ ꓘꓶꓸ ꓓꓴ ꓙꓽ ꓢꓲ ꓙꓰ ꓥꓳ ꓡꓳ ꓔꓬ ꓟ ꓗꓹ ꓛꓲ ꓟ ꓫꓵꓸ ꓓꓰ ꓟꓵ ꓥ ꓪ꓾ ꓫꓵꓸ ꓓꓰ ꓘꓹ ꓐꓯ ꓓꓳ ꓥꓳ ꓟ ꓠꓲ ꓙ ꓖꓴ ꓠꓽ ꓓꓰ ꓓꓰ ꓟ ꓬꓰ ꓟꓲ ꓒꓲ ꓡꓰ ꓖ ꓡꓰ ꓗꓹ ꓖꓴ ꓪ꓿ ꓮ ꓟꓲ ꓓꓰ ꓟ ꓛꓳ ꓗꓹ ꓠꓬꓲ ꓮ ꓟꓲ ꓓꓰ ꓟ ꓠꓯ ꓦꓲ ꓠꓯ ꓓꓳ ꓠꓽ ꓣꓳ ꓘꓪ ꓠꓽ ꓮ ꓡ ꓖꓶ ꓫꓵ ꓗ ꓡꓯ ꓟꓲ ꓢꓲ ꓟ ꓦꓲ ꓬꓰ ꓓꓰ ꓗꓹ ꓖꓴ ꓡꓯ ꓟꓲ ꓢꓲ ꓒꓴ ꓙꓳ ꓫꓵ ꓙꓳ ꓡ ꓔ ꓗꓳ ꓐꓳ ꓕ ꓐꓳ ꓞꓳ ꓟꓬ ꓪ ꓟꓬ ꓡ ꓔ ꓦꓲ ꓙꓳ ꓚꓴ ꓗꓹ ꓡꓯ ꓟꓲ ꓢꓲ ꓓꓰ ꓙꓳ꓿ ꓕꓲ ꓟ ꓠꓲ ꓘꓹ ꓓꓳ ꓟ ꓥꓳ ꓕꓲ ꓠꓽ ꓠꓯ ꓡꓳ ꓓꓰ ꓘꓹ ꓓ ꓥ ꓘꓹ ꓓꓳ ꓓꓰ ꓕꓲ ꓟ ꓓꓰ ꓠꓲ ꓮ ꓘꓶ ꓘꓹ ꓛꓲ ꓙ ꓖꓴ ꓓꓰ ꓞꓳ ꓟꓳ ꓞꓳ ꓓꓰ ꓮ ꓘꓶ ꓐꓲ ꓠ ꓐꓲ ꓜꓲ ꓜꓲ ꓓꓰ ꓕꓲ ꓙ ꓦꓴ ꓫ ꓦꓴ ꓬꓰ ꓐꓽ ꓓꓳ ꓡ ꓥ꓿ ꓮ ꓔ ꓠꓬ ꓥ ꓠꓽ ꓘꓹ ꓪꓰ ꓠꓬ ꓗꓪ ꓢꓲ ꓗꓹ ꓬꓰ ꓥ ꓡꓳ꓿ ꓕꓲ ꓟ ꓠꓽ ꓠꓲ ꓬꓳ ꓘꓶ ꓗꓹ ꓛꓲ ꓢꓲ ꓙꓰ ꓥꓳ ꓡꓳ ꓔꓬ ꓟ ꓟ ꓡꓳ ꓫꓵꓸ ꓓꓰ ꓥ ꓠꓬꓲ ꓡꓰ ꓗꓸ ꓡ ꓫꓵꓸ ꓓꓰ ꓖꓴ ꓐꓯ ꓢꓴ ꓙꓳ ꓥꓳ ꓠꓯ ꓫꓵꓸ ꓓꓰ ꓘꓹ ꓥ ꓪ ꓐꓰ ꓓꓳ꓿ ꓗꓸ ꓡ ꓥꓳ ꓗꓪ ꓙꓳ ꓠꓽ ꓠꓲ ꓧꓪ ꓒꓴ ꓗꓪ ꓙꓳ ꓓꓰ ꓖꓽ ꓓꓰ ꓖꓶ ꓡ ꓟ ꓡꓰ ꓗꓸ ꓥ ꓫꓵꓸ ꓓꓰ ꓐꓰ ꓗꓸ ꓥꓳ꓿ ꓮ ꓡꓲ ꓥ ꓪ ꓐꓰ ꓓꓳ ꓥ꓿ ꓕꓲ ꓟ ꓠꓽ ꓠꓲ ꓕꓯ ꓢꓲ ꓗꓪ ꓬꓰ ꓕꓲ ꓠꓲ ꓟ ꓐꓰ ꓙꓱ ꓛꓲ ꓗꓪ ꓙꓲ ꓙꓲ ꓓ ꓠꓲ ꓮ ꓐꓳ ꓪ ꓔꓳ ꓫꓵ ꓥ ꓐꓰ ꓓꓳ ꓚꓱ ꓚꓱ ꓟ ꓠꓲ ꓪꓽ ꓘꓴ ꓦꓲ ꓟ ꓥ꓿ ꓪꓽ ꓘꓴ ꓦꓲ ꓒ ꓟ ꓥ ꓪ ꓗꓷ ꓗꓹ ꓛꓲ ꓠ ꓐꓲ ꓝꓲ ꓝꓲ ꓡꓰ ꓫꓬ ꓥ꓿ ꓮ ꓐꓳ ꓪꓴ ꓥꓳ ꓕꓲ ꓕꓲ ꓜꓲ ꓚꓲ ꓔꓯ ꓠꓽ ꓠꓬꓲ ꓕꓲ ꓮ ꓐꓳ ꓪꓴ ꓫꓬ ꓥ ꓐꓰ ꓓꓳ ꓥ꓿ ꓮ ꓓꓽ ꓮ ꓟꓬꓲ ꓘꓶꓻ ꓙꓽ ꓠꓲ ꓦꓲ ꓙꓲ ꓙꓳ ꓥ꓿ ꓕꓲ ꓗꓪ ꓙꓳ ꓗꓸ ꓐꓳ ꓦ ꓘꓶꓻ ꓗꓸ ꓐꓳ ꓕꓱ ꓡꓰ ꓟꓶ ꓖꓶ ꓫꓵ ꓡꓳ ꓐꓯ ꓕꓲ ꓕꓲ ꓘꓶꓻ ꓕꓲ ꓡꓰ ꓖꓶ ꓕꓲ ꓛꓬ ꓟ ꓠꓲ ꓮ ꓓꓽ ꓥ ꓠꓴ ꓖꓶ ꓠꓲ ꓪꓴꓽ ꓘꓹ ꓟ ꓘꓴ ꓐ ꓥ ꓠꓲ ꓗꓹ ꓔꓯ ꓗꓪ ꓗꓹ ꓬꓰ ꓕꓲ ꓘꓹ ꓕꓲ ꓫꓵ ꓙꓳ ꓗꓳ ꓐꓳ ꓖꓲ ꓡꓳ ꓫꓵ ꓗꓹ ꓬꓰ ꓡꓰ ꓟ ꓠꓲ ꓮ ꓕꓽ ꓕꓲ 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 ꓚꓱꓹ ꓟ ꓗꓪ ꓙꓳ ꓠꓲ ꓠꓲ ꓡꓳ ꓖꓽ ꓡ ꓟ ꓗꓹ ꓬꓰ ꓥꓳ꓿ ꓮ ꓗꓴ ꓢ ꓣꓳ ꓐꓳ ꓪ ꓡꓰ ꓔ ꓓꓴ ꓒꓴ ꓒꓴ ꓣꓳ ꓐꓳ ꓪ ꓡꓰ ꓔ ꓓꓴ ꓠꓲ ꓖꓶ ꓫꓵ ꓥ ꓡꓰ ꓓꓴ ꓥ꓿ ꓟꓲ ꓠꓯ ꓢꓲ ꓠꓲ ꓢꓴ ꓦꓲ ꓟ ꓥ ꓪ꓿ ꓮ ꓟꓶ ꓠꓽ ꓠꓲ ꓢꓲ ꓒ ꓢꓲ ꓟ ꓠꓲ ꓖꓽ ꓘꓶꓸ ꓕꓲ ꓬꓲꓻ ꓙ ꓡ ꓢꓲ ꓠꓲ ꓢꓲ ꓠꓲ ꓙꓳ ꓦꓲ ꓖꓽ ꓘꓶꓸ ꓙꓲ ꓡ ꓪ꓿ ꓧꓶꓸ ꓕꓯ ꓥ ꓠꓴ ꓢꓪꓸ ꓓꓽ ꓔꓲ ꓟ ꓥ ꓥ꓿ ꓮ ꓕꓲ ꓕꓳ ꓠꓽ ꓠꓲ ꓬꓲ ꓘꓪ ꓓꓰ ꓥ ꓪ꓿ ꓗꓪ ꓙꓳ ꓗꓸ ꓐꓳ ꓟ ꓠꓲ ꓢꓲ ꓚꓰ ꓓꓰ ꓥ ꓪ꓿ ꓕꓲ ꓗꓪ ꓖꓽ ꓘꓶꓸ ꓠꓬꓲ ꓣꓱꓽ ꓥ ꓪ ꓡꓰ ꓠꓲ ꓬꓲ ꓟꓶ ꓙꓳ ꓢꓲ ꓗꓹ ꓬꓰ ꓥ꓿ ꓪ ꓟ ꓞꓳ ꓘꓹ ꓟ ꓕ ꓐꓳ ꓐ ꓣꓳ ꓗ ꓡ ꓔ ꓠꓬꓲ ꓙꓲ ꓘꓶꓻ ꓕꓲ ꓛꓬ ꓗ ꓡ ꓔ ꓠꓬꓲ ꓗꓪ ꓠꓲ ꓡꓳ ꓖꓪ ꓔꓶ ꓥ ꓠꓲ ꓐꓲ ꓡꓳ ꓑꓲ ꓓꓶ ꓐꓲ ꓡꓳ ꓑꓲ ꓓꓰ ꓥ ꓠꓬꓲ ꓡꓳ ꓖꓪ ꓔꓶ ꓬꓲ ꓫꓵ ꓙꓲ ꓐꓲ ꓡꓳ ꓑꓲ ꓓꓰ ꓙꓲ ꓚꓱ ꓚꓱ ꓟ ꓠꓲ ꓐ ꓪꓴ ꓟ ꓦꓲ ꓪ ꓐꓲ ꓢꓲ ꓟ ꓠꓬ ꓥꓳ ꓗꓪ ꓙꓲ ꓦꓲ ꓡꓯ ꓟ ꓓꓶ ꓙ ꓢꓴ ꓟ ꓥ ꓠꓴ ꓪ ꓡ ꓠꓲ ꓫꓬ ꓖꓶ ꓠꓲ ꓗꓪ ꓬꓲ ꓔꓯ ꓐꓯ ꓗ ꓔ ꓥꓳ꓿ ꓬꓲ ꓠꓲ ꓔꓳ ꓡ ꓥꓳ꓿ ꓕꓲ ꓗꓪ ꓬꓲ ꓔ ꓛꓲ ꓟꓲ ꓪ ꓡ ꓬꓲ ꓥ ꓕꓲ ꓑ ꓠꓲ ꓕꓲ ꓪ ꓡ ꓪ ꓟ ꓥ꓿ ꓮ ꓘꓶ ꓗꓹ ꓛꓲ ꓪ ꓔꓲ ꓜꓲ ꓪ ꓣꓳ ꓕꓲ ꓣꓳ ꓡꓰ ꓕꓲ ꓣꓳ ꓠꓴ ꓪ ꓗꓷ ꓠꓲ ꓟꓲ ꓔꓯ ꓢꓲ ꓗꓪ ꓚꓳ ꓡ ꓠꓲ ꓫꓬ ꓓ ꓟꓲ ꓕꓲ ꓜꓲ ꓪ ꓡ ꓥꓳ ꓓꓰ ꓠꓴ ꓡꓳ ꓔꓬ ꓥꓳ ꓐꓯ ꓓꓳ ꓥ꓿ ꓕꓲ ꓑ ꓠꓲ ꓛꓲ ꓗꓪ ꓕꓲ ꓡꓰ ꓥꓪ ꓛꓲ ꓓꓰ ꓪ꓿ ꓕꓲ ꓑ ꓠꓲ ꓥꓪ ꓢꓲ ꓠꓲ ꓕꓲ ꓟꓲ ꓠꓯ ꓥꓪ ꓛꓲ ꓪ ꓢꓯꓼ ꓓꓽ ꓗꓷ ꓫꓬ ꓟ ꓧꓪ ꓓꓰ ꓡ ꓛꓲ ꓪ ꓐꓯ ꓓꓳ꓿ ꓮ ꓠꓹ ꓣꓳ ꓟꓲ ꓣꓳ ꓡꓳ ꓔꓯ ꓛꓲ ꓛꓲ ꓤ ꓔꓲ ꓔ ꓟ ꓬꓲ ꓫꓵ ꓔꓲ ꓟꓲ ꓗꓪ ꓛꓲ ꓪ ꓐꓯ ꓓꓳ ꓥ ꓕꓯ ꓗꓪ ꓛꓲ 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 ꓤ ꓫꓵ ꓔꓲ ꓟꓲ ꓗꓪ ꓧꓪ ꓧꓪ ꓐꓰ ꓡ ꓛꓲ ꓪ ꓐꓯ ꓓꓳ ꓥ꓿ ꓙꓱ ꓦꓲ ꓗꓪ ꓙꓳ ꓠꓽ ꓕꓲ ꓕꓲ ꓑ ꓔꓬ ꓪ ꓐꓯ ꓓꓳ ꓟꓴ ꓓꓳ ꓙꓱ ꓕꓲ ꓠꓬꓲ ꓔꓲ ꓗꓹ ꓬꓰ ꓟ ꓔꓯ ꓔ ꓔ ꓐꓯ ꓓꓳ ꓥꓳ꓿ ꓕꓲ ꓑ ꓕꓲ ꓗꓪ ꓕꓲ ꓚ ꓪ ꓠꓬꓲ ꓐꓰ ꓙꓳ ꓠꓽ ꓗꓹ ꓙꓱ ꓠꓽ ꓔꓶ ꓗꓪ ꓗꓹ ꓬꓰ ꓥ ꓐꓯ ꓓꓳ ꓥ꓿ ꓕꓲ ꓬꓲ ꓫꓵ ꓜꓲ ꓢꓴ ꓔꓶ ꓗꓪ ꓘꓶ ꓠꓬꓲ ꓥ ꓐꓯ ꓓꓳ ꓣꓳ ꓫꓵꓸ ꓓꓰ ꓟꓲ ꓠꓬ ꓘꓶꓻ ꓓꓰ ꓗ ꓛꓬ ꓟ ꓐꓯ ꓓꓳ ꓥ꓿ ꓛꓲ ꓛꓲ ꓤ ꓕꓲ ꓔꓳ ꓬꓰ ꓐ ꓓꓰ ꓟꓲ ꓗꓪ ꓐꓯ ꓓꓳ ꓮ ꓘꓶꓻ ꓓꓰ ꓗ ꓛꓬ ꓟ ꓙꓱ ꓦꓲ ꓟ ꓔꓳ ꓬꓰ ꓢꓲ ꓙꓳ꓿ ꓮ ꓡꓲ ꓠꓲ ꓗꓪ ꓟ ꓖꓶ ꓠꓲ ꓕꓲ ꓧꓪ ꓠꓬ ꓣꓱꓽ ꓫꓵ ꓓꓰ ꓘꓹ ꓚꓵ ꓛꓲ ꓡ ꓢꓴ ꓐꓹ ꓫꓵ ꓡꓲ ꓢꓴ ꓗꓴ ꓫꓵ ꓬꓲ ꓓꓳ ꓕꓲ ꓟꓬꓱ ꓠꓬ ꓢꓲ ꓓꓰ ꓒꓲ ꓬꓲ ꓙꓳ ꓢꓴ ꓐꓹ ꓬꓲ ꓛꓬ ꓖꓶ ꓠꓬꓲ ꓪ ꓖꓶ ꓙꓳ ꓢꓴ ꓐꓹ ꓕꓲ ꓗꓪ ꓕꓲ ꓠꓽ ꓟ ꓙꓳ ꓐꓲ ꓡꓳ ꓑꓲ ꓡꓳ ꓠꓲ ꓥꓳ ꓠꓯ ꓐꓲ ꓡꓳ ꓑꓲ ꓢꓴ ꓗꓳ ꓔ ꓖꓲ ꓢꓴ ꓣꓳ ꓟ ꓗꓷ ꓕꓯ ꓥꓳ ꓠꓲ ꓗꓹ ꓠꓬꓲ ꓛꓬ ꓡ ꓬꓰ ꓠꓬꓲ ꓛꓬ ꓪꓰ ꓕꓲ ꓠꓽ ꓒ ꓕꓲ ꓖꓬ ꓟ ꓦꓲ ꓘꓪ ꓠꓽ ꓗꓷ ꓠꓲ ꓟ ꓩꓴ ꓗꓷ ꓕꓲ ꓖꓬ ꓧꓪ ꓡꓯ ꓤ